ᱵᱟᱥᱚᱱᱛᱤ ᱦᱮᱢᱵᱨᱚᱢ ᱤᱱᱠᱟ ᱢᱤᱫᱴᱮᱱ ᱠᱟᱡᱤ ᱠᱤ ᱫᱚ ᱦᱚ ᱥᱚᱢᱟᱡᱽ ᱨᱮᱱ ᱢᱤᱫᱴᱮᱱ ᱥᱚᱛᱨᱩ, ᱱᱤᱭᱟᱹ ᱫᱚ ᱦᱚ ᱥᱚᱢᱟᱡᱽ ᱨᱮᱱ ᱢᱤᱫᱴᱮᱱ ᱫᱮᱥᱚ ᱪᱮ ᱦᱚ ᱥᱚᱢᱟᱡᱽ ᱵᱤᱨᱳᱫᱷᱤ ᱢᱮᱱᱛᱮ ᱟᱵᱚ ᱤᱥᱤᱱ ᱨᱮᱵᱚ ᱠᱟᱡᱤ ᱨᱮ ᱠᱟ ᱜᱟᱞᱛᱤ ᱢᱮᱱᱛᱮ ᱠᱟᱡᱤ ᱠᱚ ᱮᱢᱟᱱ ᱜᱮᱭᱟ᱾ ᱢᱚᱱᱛᱨᱤ ᱡᱮᱱᱮᱢ ᱟᱢ 2 ᱵᱚᱨᱥᱚ ᱪᱮ 3 ᱵᱚᱨᱥᱚ ᱯᱟᱠᱟᱯᱟᱠᱤ ᱩᱵᱟᱡᱟᱱ ᱜᱮᱭᱟ᱾ ᱛᱚᱛᱷᱟᱯᱤ ᱟᱢ ᱱᱤᱭᱟᱹ ᱫᱚ ᱟᱢ ᱵᱤᱫᱷᱟᱱ ᱥᱚᱵᱷᱟ ᱨᱮ ᱯᱟᱥ ᱠᱟᱛᱮ ᱠᱮᱱᱫᱨᱚ ᱛᱟ ᱠᱩᱞᱤ ᱛᱮᱭᱟ ᱠᱟᱡᱤ᱾ ᱟᱵᱚ ᱵᱷᱟᱥᱟ ᱞᱟᱹᱜᱤᱫ ᱟᱭᱟᱜ ᱫᱤᱢᱟᱜᱽ ᱜᱮ ᱵᱟᱹᱱᱩᱜᱼᱟ, ᱵᱮᱡᱟ ᱜᱮ ᱵᱟᱹᱱᱩᱜᱼᱟ ᱢᱮᱱᱛᱮ᱾ ᱟᱨ ᱥᱟᱱᱟᱢ ᱦᱚ ᱫᱤᱥᱚᱢ ᱨᱮᱱ ᱦᱚ ᱦᱟᱜᱟ ᱠᱚ, ᱟᱹᱞᱤᱧ ᱥᱩᱠᱞᱟᱞ ᱦᱚ ᱯᱟᱭᱛᱮ ᱥᱟᱵᱤ ᱜᱮ ᱤᱠᱤᱨ ᱠᱤᱭᱚᱢ ᱛᱮ ᱡᱩᱣᱟᱨ ᱢᱟᱨ᱾ ᱛᱚ ᱮᱥᱩ ᱢᱟᱨᱟᱝ ᱫᱩᱠᱩ ᱨᱮᱭᱟᱜ ᱠᱟᱡᱤ ᱟᱵᱚ ᱱᱮᱛᱟᱨ ᱨᱮ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢ ᱢᱮᱱᱟᱭᱮ, ᱟᱵᱚ ᱡᱮᱣ ᱚᱨᱩᱬᱟ ᱯᱩᱥᱛᱤᱢᱟ ᱡᱮᱣ ᱪᱟᱯᱟᱣ ᱟᱠᱟ ᱢᱮᱱᱛᱮ ᱪᱮ ᱚᱝᱜᱚᱱᱵᱟᱲᱤ ᱨᱮ ᱠᱟᱨᱡᱚᱠᱟᱨᱤ ᱦᱚᱵᱟᱣ ᱟᱠᱟ ᱢᱮᱱᱛᱮ ᱟᱵᱚ ᱯᱩᱱᱤ ᱨᱤᱯᱳᱨᱴ ᱠᱚᱵᱚ ᱮᱢᱟᱭᱮ, ᱵᱷᱩᱵᱚᱱᱮᱥᱚᱨ ᱥᱮᱱᱚᱜ ᱡᱟᱱᱛᱮ ᱥᱟᱵᱤ ᱟᱠᱚᱣᱟᱜ ᱱᱮᱛᱟ ᱢᱚᱱᱛᱨᱤ ᱠᱚᱵᱚ ᱮᱢᱟᱫ ᱠᱚᱣᱟ᱾ ᱮᱱᱰᱤᱳ ᱵᱟᱥᱚᱱᱛᱤ ᱦᱮᱢᱵᱨᱚᱢ ᱤᱱᱠᱟ ᱢᱤᱫᱴᱮᱱ ᱠᱟᱡᱤ ᱠᱟᱱᱟ ᱛᱤᱥᱤᱧ ᱫᱤᱱ ᱨᱮ ᱟᱭ ᱢᱮᱱᱮ ᱛᱟᱱᱟ ᱱᱮᱱ ᱦᱚ ᱥᱚᱢᱟᱡᱽ ᱨᱮᱱ ᱦᱚ ᱠᱚᱣᱟᱜ ᱫᱚ ᱞᱤᱯᱤ ᱵᱟᱹᱱᱩᱜᱼᱟ ᱢᱮᱱ, ᱦᱚ ᱥᱚᱢᱟᱡᱽ ᱨᱮᱭᱟᱜ ᱞᱤᱯᱤ ᱫᱚ ᱵᱟᱭᱱᱟ ᱩᱰᱤᱭᱟ ᱢᱟᱫᱽᱫᱷᱚᱢ ᱛᱮ ᱥᱮᱱᱚᱜᱼᱟ ᱢᱮᱱ᱾ ᱛᱚ ᱮᱥᱩ ᱫᱩᱠᱩ ᱨᱮᱭᱟᱜ ᱠᱟᱡᱤ ᱱᱤᱠᱟᱱ ᱠᱟᱡᱤ ᱠᱚ ᱟᱹᱠᱤᱧ ᱠᱟᱡᱤ ᱦᱚᱸ ᱱᱤᱡᱮ ᱯᱟᱭᱩᱢ ᱫᱟᱭᱮ ᱟᱠᱚ ᱢᱤᱰᱤᱭᱟ ᱵᱟᱞᱟ ᱠᱚ ᱤᱰᱮ ᱠᱮᱲᱮ ᱮᱱᱫᱚ ᱮᱱ ᱠᱟᱡᱤ ᱟᱭᱩᱢ ᱠᱮᱛᱮ ᱟᱹᱞᱤᱧ ᱛᱤᱥᱤᱧ ᱮᱥᱩ ᱯᱩᱨᱮ ᱡᱤᱵᱚᱱ ᱨᱮ ᱫᱩᱠᱩ ᱞᱤᱧ ᱟᱫᱟ ᱠᱮᱫᱟ᱾ ᱛᱤᱥᱤᱧ ᱫᱤᱱ ᱨᱮ ᱟᱵᱚ ᱦᱚ ᱦᱚᱱ ᱠᱚ ᱯᱚᱭᱥᱟ ᱯᱚᱛᱨᱚ ᱵᱟᱹᱱᱩᱜ ᱨᱮᱭᱚ, ᱴᱟᱠᱟ ᱯᱚᱭᱥᱟ ᱵᱟᱹᱱᱩᱜ ᱨᱮᱭᱚ, ᱦᱟᱱᱮ ᱠᱚ ᱥᱮᱱᱚᱜ ᱮᱱᱟ ᱚᱨᱩᱬᱟ ᱯᱩᱥᱛᱤᱠᱟ ᱪᱟᱯᱟᱣ ᱟᱠᱟ ᱪᱮ ᱦᱚ ᱵᱷᱟᱥᱟ ᱫᱤᱛᱤᱭᱚ ᱨᱟᱡᱽᱡᱚ ᱵᱷᱟᱥᱟ ᱱᱟᱢᱮ ᱠᱟ ᱢᱮᱱᱛᱮ ᱥᱤᱧ ᱵᱷᱩᱵᱚᱱᱮᱥᱚᱨ ᱨᱮ ᱫᱷᱟᱨᱚᱱᱟ ᱦᱚᱵᱟ ᱡᱮᱱᱟ, ᱦᱟᱱᱮ ᱡᱮ ᱫᱤᱞᱞᱤ ᱫᱚᱨᱵᱟᱨ ᱨᱮ ᱵᱟᱵᱟᱨ ᱟᱯᱮ ᱛᱩᱱᱮ ᱫᱷᱟᱨᱚᱱᱟ ᱦᱚᱵᱟ ᱡᱮᱱᱟ᱾ ᱛᱚᱛᱷᱟᱯᱤ ᱱᱮᱱ ᱢᱚᱱᱛᱨᱤ ᱛᱤᱥᱤᱧ ᱟᱵᱚ ᱦᱚ ᱦᱩᱫᱮ ᱨᱮᱱ ᱢᱚᱱᱛᱨᱤ, ᱦᱚ ᱥᱚᱢᱟᱡᱽ ᱨᱮᱱ ᱢᱚᱱᱛᱨᱤ, ᱱᱤᱢᱤᱱ ᱱᱤᱠᱟ ᱟᱵᱚ ᱦᱚ ᱦᱩᱫᱮ ᱨᱮᱭᱟᱜ ᱱᱤᱠᱟᱱ ᱠᱟᱡᱤ ᱠᱚ ᱠᱟᱡᱤ ᱛᱟᱱᱟ, ᱮᱥᱩ ᱫᱩᱠᱩ ᱜᱮ ᱟᱫᱟ ᱛᱟᱱᱟ ᱦᱚ ᱫᱤᱥᱚᱢ ᱨᱮᱱ ᱦᱚ ᱟᱜᱟ ᱠᱚ᱾ ᱟᱹᱞᱤᱧ ᱮᱥᱩ ᱠᱚᱥᱴᱚ ᱜᱮᱞᱤᱧ ᱟᱫᱟ ᱠᱮᱫᱟ ᱱᱮᱱ ᱠᱟᱡᱤ ᱠᱚ᱾ ᱡᱩᱫᱤ ᱟᱵᱚ ᱞᱤᱯᱤ ᱵᱟᱹᱱᱩᱜᱼᱟ, ᱮᱸᱰᱮ ᱫᱚ ᱟᱡ ᱠᱟᱡᱤ ᱠᱮ ᱞᱤᱯᱤ ᱵᱟᱹᱱᱩᱜᱼᱟ ᱢᱮᱱᱛᱮ ᱦᱚ ᱥᱚᱢᱟᱡᱽ ᱨᱮᱭᱟᱜ᱾ ᱡᱩᱫᱤ ᱟᱵᱚ ᱞᱤᱯᱤ ᱵᱟᱹᱱᱩᱜᱼᱟ, ᱮᱱᱫᱚ ᱚᱨᱟᱝ ᱪᱤᱛᱟᱹ ᱪᱤᱱᱟ ᱟᱵᱚ ᱦᱚ ᱥᱚᱢᱟᱡᱽ ᱨᱮᱭᱟᱜ ᱞᱤᱯᱤ ᱫᱚ ᱠᱟ ᱜᱮ? ᱛᱤᱥᱤᱧ ᱫᱤᱱ ᱨᱮ ᱡᱚ ᱟᱡ ᱠᱟᱡᱤ ᱠᱟᱛᱮ ᱮᱥᱩ ᱫᱩᱠᱩ ᱜᱮ ᱟᱫᱟ ᱛᱟᱱᱟ ᱦᱚ ᱥᱚᱢᱟᱡᱽ ᱨᱮᱱ ᱦᱚ ᱠᱚ᱾ ᱟᱯᱮ ᱡᱩᱫᱤ ᱟᱭᱩᱢ ᱠᱮᱨ ᱫᱚ ᱟᱯᱮᱭᱟᱜ ᱡᱤᱵᱚᱱ ᱨᱮ ᱥᱟᱨ ᱥᱩᱧ ᱠᱮᱫ ᱯᱮ ᱞᱮᱠᱟ ᱯᱮ ᱟᱫᱟᱭᱟ, ᱵᱚᱱᱫᱩᱠ ᱠᱚ ᱴᱩᱴᱤ ᱠᱮᱫ ᱯᱮ ᱞᱮᱠᱟ ᱯᱮ ᱟᱫᱟᱭᱟ᱾ ᱡᱩᱫᱤ ᱦᱩᱱᱟᱝ ᱱᱤᱱᱟ ᱠᱚ ᱟᱡ ᱜᱤᱫᱽᱨᱟᱹ ᱠᱟᱡᱤ ᱛᱮᱭᱟ ᱠᱟᱡᱤ, ᱟᱯᱮ ᱦᱚ ᱥᱚᱢᱟᱡᱽ ᱨᱮᱭᱟᱜ ᱟᱭᱳ ᱜᱮ ᱦᱚ ᱥᱚᱢᱟᱡᱽ ᱨᱮ ᱱᱤᱱᱟ ᱠᱚᱫᱚ ᱟᱡ ᱜᱮ ᱩᱯᱚᱥᱛᱷᱟᱯᱚᱱ ᱛᱮᱭᱟ ᱠᱟᱡᱤ, ᱱᱤᱭᱟᱹ ᱫᱚ ᱟᱡ ᱫᱚ ᱠᱮᱱᱫᱨᱚ ᱥᱚᱨᱠᱟᱨ ᱛᱮ ᱩᱯᱚᱥᱛᱷᱟᱯᱚᱱ ᱛᱮᱭᱟ ᱠᱟᱡᱤ, ᱨᱟᱡᱽᱡᱚ ᱥᱚᱨᱠᱟᱨ ᱛᱮ ᱩᱯᱚᱥᱛᱷᱟᱯᱚᱱ ᱛᱮᱭᱟ ᱠᱟᱡᱤ, ᱛᱤᱥᱤᱧ ᱨᱮᱸᱜᱮᱡ ᱨᱟᱵᱟᱝ ᱠᱚ ᱟᱭᱟᱜ ᱡᱚ ᱱᱤᱱᱟ ᱠᱚ ᱯᱟᱭᱴᱤ ᱞᱟᱹᱜᱤᱫ, ᱦᱚ ᱥᱚᱢᱟᱡᱽ ᱨᱮᱭᱟᱜ ᱯᱟᱭᱴᱤ ᱞᱟᱹᱜᱤᱫ, ᱦᱚ ᱦᱩᱫᱮ ᱨᱮᱭᱟᱜ ᱯᱟᱭᱴᱤ ᱞᱟᱹᱜᱤᱫ, ᱦᱚ ᱥᱚᱢᱟᱡᱽ ᱨᱮᱭᱟᱜ ᱯᱚᱨᱤᱪᱚᱭ ᱮᱢᱮ ᱞᱟᱹᱜᱤᱫ ᱱᱤᱢᱤᱱ ᱢᱟᱨᱟᱝ ᱢᱤᱫ ᱦᱚ ᱦᱩᱫᱮ ᱨᱮᱱ ᱠᱚ ᱛᱤᱥᱤᱧ ᱵᱤᱥᱣᱟᱥ ᱠᱮᱫ ᱛᱟᱭ ᱵᱷᱳᱴ ᱠᱚ ᱮᱢᱟᱧᱮ, ᱛᱤᱥᱤᱧ ᱫᱤᱱ ᱨᱮ ᱪᱤᱱᱟ ᱯᱟᱭᱴᱤ ᱠᱮᱫᱮ ᱟᱜᱟᱱᱰᱚ ᱢᱤᱥᱩ ᱟᱵᱚ ᱥᱚᱢᱟᱡᱽ ᱞᱟᱹᱜᱤᱫ, ᱚᱸᱰᱚ ᱯᱩᱱᱤ ᱥᱚᱢᱟᱡᱽ ᱞᱟᱹᱜᱤᱫ ᱟᱵᱚ ᱱᱤᱭᱟᱹ ᱫᱚ ᱵᱟᱡᱮᱱᱟ ᱢᱤᱫ ᱥᱚᱛᱨᱩ ᱢᱮᱱ ᱠᱮᱫ ᱨᱮᱫᱚ ᱠᱟ ᱜᱟᱞᱛᱤ ᱢᱮᱱᱛᱮ ᱠᱟᱡᱤ ᱱᱤᱭᱟᱹ ᱫᱚ ᱢᱤᱫᱴᱮᱱ ᱟᱵᱚ ᱦᱚ ᱥᱚᱢᱟᱡᱽ ᱦᱚ ᱦᱩᱫᱮ ᱨᱮᱱ ᱥᱚᱛᱨᱩ ᱛᱮᱱᱮ ᱱᱤᱭᱟᱹ ᱫᱚ᱾ ᱤᱱᱟ ᱢᱮᱱᱛᱮ ᱟᱵᱚ ᱦᱚ ᱥᱚᱢᱟᱡᱽ ᱨᱮ ᱪᱤᱱᱦᱟᱹᱣ ᱠᱟᱜ ᱯᱟᱭᱴᱤ ᱛᱮᱱᱮ ᱦᱟᱜᱟ ᱚᱸᱰᱚ ᱢᱤᱥᱤ ᱠᱚ᱾ ᱪᱮᱞᱮ ᱯᱮ ᱱᱮ ᱱᱤᱭᱩᱡᱽ ᱞᱮᱞ ᱠᱮᱛᱮ ᱮᱥᱩ ᱫᱩᱠᱩ ᱯᱟᱫᱟᱭᱟ᱾ ᱛᱤᱥᱤᱝ ᱮ ᱫᱤᱱ ᱨᱮ ᱟᱵᱚ ᱠᱟ ᱡᱚᱢ ᱠᱮᱛᱮ, ᱠᱟ ᱱᱩ ᱠᱮᱛᱮ, ᱯᱚᱭᱥᱟ ᱴᱟᱠᱟ ᱵᱟᱹᱱᱩᱜ ᱨᱮᱭᱚ ᱫᱟᱨ ᱩᱫᱮᱨ ᱠᱮᱛᱮ ᱛᱤᱥᱤᱝ ᱦᱚ ᱥᱚᱢᱟᱡᱽ ᱨᱮᱭᱟᱜ ᱨᱟᱞᱤ ᱯᱟᱞᱤ ᱵᱟᱭ ᱠᱮᱛᱮ ᱪᱤᱢᱤᱱ ᱯᱚᱨᱤᱥᱨᱚᱢ ᱠᱮᱛᱮ ᱟᱠᱚ ᱛᱤᱥᱤᱝ ᱡᱚ ᱠᱚ ᱯᱟᱭᱴᱤ ᱛᱮᱱᱮ ᱮᱱ ᱡᱤᱱᱥᱚ ᱩᱲᱩ ᱵᱟᱹᱱᱩᱜ ᱟᱱᱮᱱ ᱢᱚᱱᱛᱨᱤ ᱫᱚ ᱛᱤᱥᱤᱝ ᱮ ᱫᱤᱱ ᱨᱮ ᱟᱭᱟᱜ ᱠᱟᱡᱤ, ᱟᱭᱟᱜ ᱡᱟᱜᱟᱨ ᱱᱤᱡᱮ ᱟᱯᱮ ᱢᱚᱪᱟ ᱛᱮᱯᱮ ᱟᱸᱡᱚᱢᱮᱭᱟ ᱪᱤᱱᱟ ᱡᱟᱜᱽᱨᱟ ᱠᱟᱰᱟ ᱛᱤᱥᱤᱝ ᱡᱩᱫᱤ ᱱᱤᱠᱟ ᱠᱟᱡᱤ ᱛᱮᱱ ᱫᱚ ᱟᱵᱚ ᱱᱤᱭᱟᱹ ᱫᱚ ᱦᱚ ᱥᱚᱢᱟᱡᱽ ᱨᱮᱱ ᱢᱤᱫᱴᱚ ᱥᱚᱛᱨᱩ, ᱱᱤᱭᱟᱹ ᱫᱚ ᱦᱚ ᱥᱚᱢᱟᱡᱽ ᱨᱮᱱ ᱢᱤᱫᱴᱚ ᱫᱮᱥᱚ, ᱪᱮ ᱦᱚ ᱥᱚᱢᱟᱡᱽ ᱵᱤᱨᱳᱫᱷᱤ ᱢᱮᱱᱛᱮ ᱟᱵᱚ ᱛᱤᱥᱤᱝ ᱫᱚᱵᱚ ᱠᱟᱡᱤ ᱨᱮ ᱠᱟ ᱜᱟᱞᱛᱤ ᱢᱮᱱᱛᱮ ᱠᱟᱡᱤ᱾ ᱟᱭ ᱡᱮ ᱛᱤᱥᱤᱝ ᱵᱟᱥᱚᱱᱛᱤ ᱦᱮᱢᱵᱨᱚᱢ ᱟᱵᱚ ᱦᱩᱵᱟᱡᱟᱱ ᱜᱮᱭᱟ, ᱵᱟᱵᱟᱨ ᱫᱩᱱᱮ ᱡᱮ ᱯᱨᱮᱥ ᱢᱤᱴ ᱵᱟᱭ ᱠᱮᱫᱟ, ᱮᱱᱰᱤᱳ ᱡᱮ ᱟᱵᱚ ᱵᱟᱥᱟ ᱞᱟᱹᱜᱤᱫ ᱟᱭᱟᱜ ᱫᱤᱢᱟᱜᱽ ᱜᱮ ᱵᱟᱹᱱᱩᱜᱼᱟ, ᱵᱮᱡᱟ ᱜᱮ ᱵᱟᱹᱱᱩᱜᱼᱟ ᱢᱮᱱᱛᱮ ᱠᱟᱡᱤ᱾ ᱛᱤᱥᱤᱝ ᱟᱭ ᱮᱱᱰᱤᱳ ᱵᱷᱩᱞ ᱛᱚᱛᱛᱷᱚ ᱮᱢ ᱠᱮᱫᱟ᱾ ᱡᱩᱫᱤ ᱟᱢ ᱛᱤᱥᱤᱝ ᱦᱚ ᱦᱩᱫᱮ ᱨᱮᱱ, ᱦᱚ ᱥᱚᱢᱟᱡᱽ ᱨᱮᱱ ᱦᱚᱲ ᱠᱚ ᱵᱷᱳᱴ ᱠᱚ ᱮᱢᱟᱱ ᱢᱮᱭᱟ, ᱢᱚᱱᱛᱨᱤ ᱡᱮᱱᱮᱢ ᱟᱢ 2 ᱵᱚᱨᱥᱚ ᱪᱮ 3 ᱵᱚᱨᱥᱚ ᱯᱟᱠᱟᱯᱟᱠᱤ ᱦᱩᱵᱟᱡᱟᱱ ᱜᱮᱭᱟ, ᱛᱚᱛᱷᱟᱯᱤ ᱟᱢ ᱱᱤᱭᱟᱹ ᱫᱚ ᱟᱢ ᱵᱤᱫᱷᱟᱱ ᱥᱚᱵᱷᱟ ᱨᱮ ᱯᱟᱥ ᱠᱟᱛᱮ ᱠᱮᱱᱫᱨᱚ ᱛᱟ ᱠᱩᱞᱤ ᱛᱮᱭᱟ ᱠᱟᱡᱤ᱾ ᱛᱚ ᱱᱮᱱ ᱡᱤᱱᱤᱥ ᱟᱢ ᱛᱤᱥᱤᱝ ᱟᱢᱟᱜ ᱵᱷᱟᱥᱟ, ᱟᱢᱟᱜ ᱡᱟᱹᱛᱤ, ᱟᱢᱟᱜ ᱨᱤᱛᱤ ᱱᱤᱛᱤ ᱡᱩᱫᱤ ᱟᱢ ᱛᱤᱥᱤᱝ ᱠᱟᱢ ᱩᱯᱚᱥᱛᱷᱟᱯᱚᱱ ᱮᱱ ᱫᱚ ᱚᱠᱚᱭ ᱩᱯᱚᱥᱛᱷᱟᱯᱚᱱ ᱮᱭᱟ? ᱛᱤᱥᱤᱝ ᱮ ᱫᱤᱱ ᱨᱮ ᱟᱢ ᱵᱤᱥᱟᱥ ᱠᱮᱫ ᱢᱮᱛᱮ ᱦᱚ ᱥᱚᱢᱟᱡᱽ ᱨᱮᱱ ᱦᱚ ᱦᱩᱫᱮ ᱠᱚ ᱛᱤᱥᱤᱝ ᱵᱷᱳᱴ ᱠᱚ ᱮᱢᱟᱱ ᱢᱮᱭᱟ, ᱟᱞᱮᱭᱟᱜ ᱡᱟᱹᱛᱤ ᱞᱟᱹᱜᱤᱫ, ᱟᱞᱮᱭᱟᱜ ᱵᱷᱟᱥᱟ ᱞᱟᱹᱜᱤᱫ, ᱟᱞᱮᱭᱟᱜ ᱱᱤᱛᱤ ᱞᱟᱹᱜᱤᱫ ᱟᱡ ᱯᱟᱭᱴᱤ ᱤᱭᱟᱹ ᱢᱮᱱᱛᱮ ᱛᱤᱥᱤᱝ ᱟᱢ ᱮᱱ ᱡᱤᱱᱤᱥᱚᱢ ᱨᱤᱝ ᱮ ᱛᱟᱱᱟ, ᱮᱱ ᱡᱤᱱᱤᱥᱚᱢ ᱵᱷᱩᱞ ᱮ ᱛᱟᱱᱟ᱾ ᱟᱢᱟᱜ ᱯᱨᱮᱥ ᱢᱤᱴ ᱨᱮ ᱵᱟᱵᱟᱨ ᱫᱩᱱᱮᱢ ᱵᱷᱩᱞ ᱠᱮᱫᱟ᱾ ᱩᱱᱤ ᱚᱸᱰᱚ ᱜᱮ ᱱᱟ ᱡᱚ ᱚᱨᱩᱬᱟ ᱯᱩᱥᱛᱤᱠᱟ ᱢᱟ ᱞᱟᱹᱜᱤᱫ ᱚᱸᱰᱚ ᱜᱮ ᱱᱟ ᱡᱚᱢ ᱵᱷᱩᱞ ᱠᱮᱫᱟ᱾ ᱮᱥᱩ ᱫᱩᱠᱩ ᱨᱮᱭᱟᱜ ᱠᱟᱡᱤ ᱱᱤᱭᱟᱹ ᱠᱚ ᱥᱟᱱᱟᱢ ᱦᱟᱜᱟ ᱚᱸᱰᱚ ᱢᱤᱥᱤ᱾ ᱱᱤᱢᱤᱱ ᱫᱩᱠᱩ ᱞᱤᱧ ᱟᱫᱟ ᱠᱮᱫᱟ ᱦᱚ ᱦᱩᱫᱮ ᱨᱮᱱ ᱦᱚᱲ ᱠᱚ, ᱟᱯᱮ ᱢᱟᱨ ᱱᱮᱱ ᱟᱭᱟᱜ ᱠᱟᱡᱤ ᱟᱭᱩᱢ ᱠᱮᱛᱮ, ᱟᱹᱞᱤᱧᱟᱜ ᱠᱟᱡᱤ ᱟᱭᱩᱢ ᱠᱮᱛᱮ ᱢᱟᱨ ᱪᱤᱱᱟ ᱢᱚᱛᱟᱢᱚᱛ ᱯᱮ ᱱᱤᱭᱟ, ᱪᱤᱱᱟ ᱡᱚᱵᱟᱵ ᱵᱚ ᱮᱢᱟᱭᱟ, ᱟᱭᱟᱜ ᱯᱨᱚᱛᱤ ᱪᱤᱱᱟ ᱠᱟᱨᱡᱚ ᱚᱱᱩᱥᱴᱷᱟᱱ ᱵᱚ ᱤᱫᱤᱭᱟ᱾ ᱟᱯᱮ ᱥᱟᱱᱟᱢ ᱚᱸᱰᱚ ᱦᱟᱜᱟ ᱢᱤᱥᱤ ᱠᱚ ᱟᱹᱞᱤᱧ ᱯᱮ ᱟᱨᱫᱟᱥ ᱚᱸᱰᱚ ᱨᱤᱠᱩᱭᱮᱥᱴ, ᱟᱨ ᱱᱤᱢᱤᱭᱟᱹ ᱠᱟᱡᱤ ᱠᱮᱛᱮ ᱜᱮ ᱢᱟᱨ ᱞᱤᱧ ᱛᱟᱭᱤᱱ ᱛᱮᱱᱮ ᱥᱟᱵᱤ ᱠᱚᱜᱮ ᱥᱟᱱᱟᱢ ᱦᱚ ᱫᱤᱥᱚᱢ ᱦᱚ ᱦᱚᱱ ᱠᱚ ᱡᱚᱦᱟᱨ ᱜᱮ ᱢᱟᱨ᱾